ꓤ ꓠꓬꓲ ꓤ ꓐꓴ ꓣꓳ ꓤꓲ ꓗꓪ ꓠꓬ ꓬꓲ ꓚꓱꓹ ꓮꓽ ꓟꓬꓹ ꓗꓪ ꓐꓰ ꓗꓹ ꓞꓲꓽ ꓓꓴ ꓙꓳ ꓡ ꓗꓪ ꓡꓳ꓿ ꓒꓴ ꓤ ꓫꓱ ꓤ ꓟꓶˍ ꓟ ꓗꓪ ꓐꓰ ꓗꓹ ꓞꓲꓽˍ ꓟ ꓕꓲ ꓫꓵꓽ ꓫꓵꓽ ꓔꓯ ꓧꓪꓸ ꓡꓰ ꓟ ꓑꓶꓸ ꓓꓴ ꓗꓹ ꓞꓲꓽˍ ꓟ ꓕꓱ ꓡꓱ ꓫꓵꓽ ꓗꓹ ꓞꓲꓽ ꓠꓲꓹ ꓬꓲ ꓫꓵꓽ ꓬꓲ ꓙꓰ ꓣꓳ ꓤꓲ ꓗꓪ ꓙꓳˍ ꓡꓳ꓿ ꓖꓳ ꓡꓱ ꓐꓯ ꓥ ꓟꓲ ꓚꓵ ꓚꓵ ꓗꓹ ꓞꓲꓽ ꓠꓲꓹ ꓟ ꓮꓸ ꓫꓵ ꓥ ꓡ ꓮ ꓡꓲ ꓗꓪ ꓚꓳ ꓡ ꓡ ꓐꓯˍ ꓟ ꓔꓯ ꓣꓳ ꓠ ꓠꓹ ꓓꓴ ꓬꓲꓼ ꓡꓯ꓿ ꓢꓲ ꓫꓬ ꓕꓳ ꓶ ꓔꓯ ꓧꓶꓸ ꓕꓯ ꓠ ꓠꓹ ꓓꓴ ꓬꓲꓼ ꓡꓯ꓿ ꓢ-ꓚ-ꓡꓲ-ꓬ ꓕꓳ ꓶ 9 ꓕꓱ 9 ꓝꓲꓸ ꓗꓪ ꓐꓰ 10 ꓝꓲꓸ ꓗꓪ ꓞꓲ ꓣꓱꓽ ꓟ ꓖꓶ ꓥꓳ꓿ ꓕꓱ ꓟ ꓠꓬ ꓢꓸ ꓠꓯꓹ ꓠꓽ ꓦꓬꓼ ꓠꓬꓲ ꓗꓪ ꓣꓳ ꓠ ꓠꓹ ꓔ ꓟ ꓢꓲ ꓫꓬ ꓕꓳ ꓶ ꓟꓲ ꓥ ꓡꓳ꓿ ꓜꓲ ꓣꓳ ꓑ ꓫꓬꓼ ꓐꓴ ꓗꓹ ꓞꓲꓽ ꓡꓯ꓿ ꓙꓱ-ꓣꓴ-ꓢ-ꓡꓱ ꓢꓴ ꓐꓴ ꓘꓴ ꓔꓴ ꓡꓯ꓿ ꓠꓬꓲ ꓠꓹ ꓠꓴ ꓪ ꓔꓲ ꓠꓬ ꓠꓴ ꓔꓯ ꓞꓲ ꓡꓺꓳ꓿ ꓬꓲ ꓠꓬ ꓧꓪꓸ ꓡꓰ ꓢꓲ ꓚꓱꓹ ꓟ ꓣꓳ ꓛꓰ ꓔꓯꓹ ꓡ ꓡꓳ꓿ ꓖꓳ ꓡꓱ ꓥ ꓟꓲ ꓬꓲ ꓠꓬ ꓜꓽ ꓣꓳ ꓢꓲ ꓕꓳ ꓡ ꓟꓳꓽ ꓜꓲꓽ ꓢꓲ ꓡ ꓥꓳ꓿ ꓥꓳ ꓕꓳ ꓡ ꓟꓳꓽ ꓜꓲꓽ ꓢꓲ ꓡ ꓥꓳ꓿ ꓪꓴ-ꓢ ꓡꓰ ꓕꓱ ꓡꓱ ꓐꓯˍ ꓡꓳ꓿ ꓥꓪ ꓡꓰ ꓬꓲ-ꓒꓲ-ꓡꓲ ꓟꓯꓼ ꓖꓼ ꓡꓲꓽ ꓔꓯ ꓣꓴ ꓦ ꓗꓷ ꓥꓳ꓿ ꓙꓱ-ꓣꓴ-ꓢ-ꓡꓱ ꓗꓪ ꓟ ꓟꓯꓼ ꓮꓸ ꓟꓳꓽ ꓔꓯ ꓣꓴ ꓦ ꓗꓷ ꓥꓳ꓿ ꓫꓵꓽ ꓡꓯꓽ ꓘꓳ ꓓꓴ ꓟꓯꓼ ꓶꓻ ꓔꓯˍ ꓟꓲ ꓟꓽ ꓙꓳ ꓗꓷ ꓡꓰ ꓝꓲ ꓢꓲ ꓠꓴ ꓪꓽ ꓪ ꓔꓲ ꓔꓯ ꓥꓪ ꓡꓰ ꓞꓳ ꓫꓵꓽ ꓧꓳꓹ ꓡꓯꓽ ꓘꓳˍ ꓟ ꓓꓳꓽ ꓚ ꓒꓬꓱ ꓙꓰˍ ꓥꓳ꓿ ꓚ ꓒꓬꓱ ꓙꓰ ꓝꓲˍ ꓥꓳ꓿ ꓬꓲ ꓠꓬ ꓬꓲ ꓡꓴꓽ ꓐꓱ ꓬꓲ ꓠꓬ ꓬꓲ ꓡꓴꓽ ꓐꓱ ꓕꓱ ꓕꓲ ꓟ ꓗꓪ ꓐꓰ ꓖꓳ ꓕꓲ ꓟ ꓗꓪ ꓞꓲ ꓬꓴ-ꓩ-ꓕꓲ-ꓢꓲ ꓠꓯ ꓬꓰ ꓗꓪ ꓐꓰ ꓟꓲ ꓠꓯ ꓑꓶꓸ ꓗꓪ ꓞꓲ ꓙꓱꓽˍ ꓥꓳ ꓐꓯˍ ꓡꓳ꓿ ꓕꓱ ꓟ ꓠꓬ ꓪꓴ-ꓢ ꓐꓯ ꓘꓶ ꓥ ꓡꓳ꓿ ꓬꓲꓼ ꓤ ꓠꓬꓲ ꓤ ꓐꓴ ꓢꓸ ꓠꓯ ꓠꓽ ꓦꓬꓼ ꓠꓬꓲ ꓗꓪ ꓢꓲ ꓫꓬ ꓕꓳ ꓶ ꓬꓲ ꓪꓴꓸ ꓕꓲ ꓔꓳ ꓗꓪ ꓵ ꓠꓹ ꓟ ꓕꓳ ꓶ ꓔꓯ ꓣꓳ ꓐ ꓙꓽ ꓗꓷ ꓟ ꓥ ꓡꓳ꓿ ꓜꓲ ꓣꓴ ꓑ ꓫꓬꓼ ꓐꓴ ꓗꓹ ꓞꓲꓽ ꓡꓯ ꓐꓰ ꓐꓯ ꓔ ꓡꓳ꓿ ꓗꓹ ꓞꓲꓽˍ ꓐꓰ ꓐꓯ ꓠꓬ ꓣꓳ ꓤꓲ ꓗꓪ ꓗꓹ ꓞꓲꓽˍ ꓟ ꓬꓲ ꓚꓱꓹ ꓮꓽ ꓟꓬꓹ ꓙꓳˍ ꓡꓳ꓿ ꓣꓳ ꓮꓽ ꓘꓶꓸ ꓠꓲꓹ ꓫꓵˍ ꓟ ꓕꓲ ꓫꓵꓽ ꓫꓵꓽ ꓶꓻ ꓤ ꓕꓲ ꓫꓵꓽ ꓫꓵꓽ ꓚ ꓢꓷꓸ ꓕꓲ ꓫꓵꓽ ꓫꓵꓽ ꓪ ꓡꓰ ꓕꓯ ꓮꓽ ꓘꓶꓸ ꓗꓹ ꓞꓲꓽˍ ꓡꓳ꓿ ꓢꓲꓽ ꓧꓪˍ ꓡꓳ꓿ ꓠꓲꓹ ꓘꓪꓽ ꓫꓵˍ ꓡꓳ꓿ ꓕꓲ ꓟ ꓡꓰ ꓐꓰ ꓣꓳ ꓠꓲꓹ ꓫꓵˍ ꓟ ꓶꓻ ꓤ ꓚ ꓢꓷꓸ ꓔꓯ ꓪ ꓡꓰ ꓟ ꓡꓰ ꓟꓽ ꓞꓲ ꓕꓲ ꓫꓵꓽ ꓫꓵꓽ ꓔꓯ ꓧꓪꓸ ꓡꓰ ꓥ ꓟꓲ ꓣꓳ ꓠꓬ ꓗꓹ ꓞꓲꓽˍ ꓡꓳ꓿ ꓕꓳ ꓶ ꓘꓳꓽ ꓔ ꓟ ꓧꓪꓸ ꓡꓰ ꓕꓯ ꓥ ꓟꓲ ꓗꓹ ꓞꓲꓽˍ ꓡꓳ꓿ ꓕꓲ ꓟ ꓡꓰ ꓐꓰ ꓣꓳ ꓶꓻ ꓡꓯꓼ ꓟꓬꓱꓽ ꓬꓰ ꓚꓬꓹ ꓟ ꓒꓴ ꓫꓵꓻ ꓧꓪ ꓔꓬ ꓟ ꓕꓲ ꓫꓵꓽ ꓫꓵꓽ ꓕꓲ ꓟ ꓧꓪꓸ ꓡꓰ ꓓꓴ ꓔꓳꓹ ꓜꓳꓽ ꓥ ꓟꓲ ꓗꓹ ꓞꓲꓽˍ ꓡꓳ꓿ ꓕꓲ ꓟ ꓡꓰ ꓟꓽ ꓞꓲ ꓕꓲ ꓫꓵꓽ ꓫꓵꓽ ꓔꓯ ꓣꓳ ꓢꓷꓸ ꓡꓰ ꓥ ꓟꓲ ꓗꓹ ꓞꓲꓽˍ ꓡꓳ꓿ ꓣꓳ ꓢꓳ ꓔꓬ ꓟ ꓔꓯ ꓥꓳꓽ ꓐꓯ ꓠꓬ ꓟꓴꓽ ꓖꓪꓽ ꓢꓳ ꓔꓬ ꓠꓬ ꓟꓴꓽ ꓖꓪꓽ ꓖꓪ ꓗꓴꓸ ꓡꓰ ꓕꓯ ꓗꓹ ꓞꓲꓽˍ ꓡꓳ꓿ ꓝꓮꓲ ꓗꓲꓸ ꓐꓳ ꓠꓬꓲꓸ ꓢꓳ ꓠꓬ ꓠꓬ ꓗꓲꓸ ꓐꓳ ꓖꓳ ꓟ ꓠꓬꓲꓸ ꓗꓴꓸ ꓡꓰ ꓠꓬ ꓗꓹ ꓞꓲꓽˍ ꓡꓳ꓿ ꓬꓲꓻ ꓙꓬ ꓗꓴꓸ ꓠꓹ ꓟ ꓤꓲ ꓡꓯꓼ ꓪꓳ ꓢꓳ ꓔꓬ ꓢꓴ ꓠꓬ ꓤꓲ ꓡꓯꓼ ꓪꓳ ꓗꓴꓸ ꓡꓰ ꓗꓹ ꓞꓲꓽˍ ꓡꓳ꓿ ꓕꓲ ꓫꓵꓽ ꓫꓵꓽ ꓔꓯ ꓢꓷꓸ ꓡꓰ ꓠꓬ ꓗꓹ ꓞꓲꓽˍ ꓟ ꓠꓲꓹ ꓟ ꓕꓱ ꓡꓱ ꓓꓳ ꓡ ꓡꓳ꓿ ꓧꓶꓽ ꓥꓳꓽ ꓢꓳ ꓔꓬ ꓠꓬ ꓧꓶꓽ ꓥꓳꓽ ꓢꓷꓸ ꓡꓰ ꓗꓹ ꓞꓲꓽˍ ꓡꓳ꓿ ꓧꓪꓽ ꓒꓳ ꓫꓵꓽ ꓥꓳꓽ ꓢꓳ ꓔꓬ ꓠꓬ ꓧꓪꓽ ꓒꓳ ꓫꓵꓽ ꓥꓳꓽ ꓢꓷꓸ ꓡꓰ ꓕꓯ ꓠꓲꓹ ꓟ ꓠꓯꓸ ꓘꓴꓽ ꓗꓹ ꓗꓹ ꓞꓲꓽˍ ꓡꓳ꓿ ꓖꓳ ꓡꓱ ꓠꓬꓲ ꓟꓲ ꓠꓯ ꓕꓱ ꓟ ꓗꓪ ꓕꓲ ꓫꓵꓽ ꓫꓵꓽ ꓟꓶ ꓡꓰ ꓢꓲ ꓠꓬꓲ ꓗꓹ ꓞꓲꓽ ꓠꓲꓹ ꓐꓰ ꓕꓱ ꓡꓱ ꓙꓳˍ ꓟ ꓔꓯ ꓣꓳ ꓡꓳꓸ ꓟꓳˍ ꓡꓳ꓿ ꓖꓳ ꓡꓱ ꓐꓯ ꓥ ꓟꓲ ꓠꓬꓲꓸ ꓠꓬꓲ ꓢꓲꓽ ꓫꓬ ꓕꓳ ꓶ ꓗꓪ ꓗꓹ ꓞꓲꓽ ꓡꓯ ꓐꓰ ꓐꓯˍ ꓟ ꓬꓲ ꓗꓹ ꓞꓲ ꓠꓲꓹ ꓠꓬ ꓕꓲ ꓫꓵꓽ ꓥ ꓡꓳ꓿ ꓮꓸ ꓫꓵ ꓥ ꓡ ꓐꓯ ꓠꓬ ꓠꓴ ꓪꓽ ꓪ ꓔꓲ ꓞꓲ ꓡꓺꓳ ꓗꓹ ꓞꓲ ꓡꓯ ꓐꓰ ꓐꓯˍ ꓡꓳ꓿ ꓪ ꓔꓲ ꓖꓳ ꓟ ꓠꓬ ꓮ ꓡꓲ ꓫꓵꓽ ꓪ ꓔꓲ ꓥ ꓡ꓿ ꓕꓳ ꓡ ꓟꓳꓽ ꓜꓲꓽ ꓢꓲ ꓠꓬꓲ ꓡ ꓟ ꓪ ꓔꓲ ꓥ꓿ ꓕꓳ ꓡ ꓟꓳꓽ ꓐꓯˍ ꓟ ꓠꓬ ꓟꓯꓼ ꓫꓵꓼ ꓡꓯꓽ ꓘꓳˍ ꓕꓯ ꓟꓯꓼ ꓓꓶꓽ ꓡꓯꓽ ꓘꓳˍ ꓕꓯ ꓣꓱꓽˍ ꓟ ꓜꓲꓽˍ ꓟ ꓮꓸ ꓟꓳꓽ ꓟꓽ ꓥ꓿ ꓬꓲ ꓠꓬ ꓮꓽ ꓘꓶꓸ ꓥꓼˍ ꓟ ꓮꓽ ꓘꓶꓸ ꓐꓲꓽ ꓛꓵꓽˍ ꓟ ꓟꓽ ꓟꓬꓱ ꓟ ꓮꓸ ꓫꓵ ꓥ ꓟꓲ ꓣꓱꓽ ꓟꓽ ꓬꓯꓼ ꓟ ꓕꓱ ꓡꓱ ꓫꓵꓽ ꓓꓳꓸ ꓗꓲ ꓐꓰ ꓐꓯˍ ꓟ ꓕꓳ ꓡ ꓟꓳꓽ ꓥ ꓡꓳ꓿ ꓮꓽ ꓟ ꓟꓲ ꓬꓲ ꓔꓯ ꓟꓽ ꓣꓱꓽ꓿ ꓖꓳ ꓡꓱ ꓐꓯ ꓥ ꓟꓲ ꓪꓴꓽ ꓓꓲ ꓡꓰˍ ꓟ ꓪ ꓔꓲ ꓖꓳ ꓕꓲ ꓣꓳ ꓟ ꓠꓬ ꓕꓳ ꓡ ꓟꓳꓽ ꓜꓲꓽ ꓢꓲ ꓡ ꓡꓳ ꓐꓰ ꓐꓯ ꓔ ꓡꓳ꓿ ꓖꓳ ꓡꓱ ꓕꓳ ꓡ ꓟꓳꓽ ꓜꓲꓽ ꓔ ꓟ ꓪ ꓔꓲ ꓠꓬ ꓟꓯꓼ ꓜꓴ ꓪꓴ ꓔꓯ ꓓꓶꓽ ꓧꓪꓸ ꓡꓰˍ ꓡꓳ꓿ ꓟꓲ ꓐꓳ ꓔ ꓡꓳ꓿ ꓟꓯꓼ ꓮꓸ ꓟꓳꓽ ꓔꓯ ꓥ ꓟꓲ ꓓꓶꓽ ꓧꓪꓸ ꓡꓰˍ ꓥꓳ꓾ ꓣꓴ ꓦꓯꓸ ꓗꓷ ꓥꓳ꓿ ꓕꓳ ꓡ ꓟꓳꓽ ꓜꓲꓽ ꓢꓲ ꓠꓬꓲ ꓟꓯꓼ ꓮꓸ ꓟꓳꓽ ꓔꓯ ꓓꓶꓽ ꓧꓪꓸ ꓠꓹ ꓟ ꓐꓯˍ ꓟ ꓠꓬ ꓞꓳ ꓤ ꓕꓲ ꓣꓳ ꓬꓰ ꓐ ꓡ ꓟ ꓫꓬꓼ ꓪꓽ ꓟꓽ ꓥ꓿ ꓔꓯ ꓥꓳ ꓐꓯ ꓠꓬ ꓣꓳ ꓟꓳꓻ ꓓꓳ ꓗꓸ ꓜꓲꓻ ꓟ ꓐꓰ ꓟꓽ ꓜꓲ ꓟ ꓜꓲꓽ ꓢꓲ ꓠꓬꓲ ꓔꓯꓼ ꓡꓯꓽ ꓘꓳˍ ꓕꓯ ꓙꓱ ꓡꓯꓽ ꓘꓳˍ ꓕꓯ ꓮ ꓡꓲ ꓟ ꓧꓪꓸ ꓡꓰˍ ꓡ꓿ ꓮ ꓡꓲ ꓥ ꓟꓲ ꓟꓳꓻ ꓓꓳ ꓗꓸ ꓜꓲꓻ ꓟ ꓜꓲꓽ ꓔ ꓢꓴ ꓠꓬ ꓧꓪꓸ ꓡꓰˍ ꓥꓳ꓿ ꓔꓯ ꓟ ꓡꓰ ꓐꓰ ꓙꓱ ꓦꓲ ꓐꓰ ꓟꓳꓻ ꓓꓳ ꓗꓸ ꓠꓬꓲꓽ ꓟ ꓕꓱ ꓡꓰ ꓐꓰ ꓓꓶꓽ ꓡꓯꓽ ꓘꓳˍ ꓕꓯ ꓔꓲꓸ ꓡꓯꓽ ꓘꓳˍ ꓕꓯ ꓜꓲꓽ ꓢꓲ ꓠꓬꓲ ꓐꓶꓻ ꓡꓯꓽ ꓘꓳˍ ꓕꓯ ꓮ ꓡꓲ ꓟ ꓧꓪꓸ ꓡꓰˍ ꓡ꓿ ꓮ ꓡꓲ ꓥ ꓟꓲ ꓙꓱ ꓦꓲ ꓜꓲꓽ ꓢꓴ ꓠꓬ ꓧꓪꓸ ꓡꓰˍ ꓥꓳ꓿ ꓔꓯ ꓟ ꓡꓰ ꓐꓰ ꓮꓽ ꓠꓱ ꓔꓯ ꓟ ꓦꓬꓼ ꓠꓬꓲ ꓗꓪ ꓮꓸ ꓟꓳꓽ ꓧ ꓜꓲꓽ ꓢꓴ ꓜꓲꓻ ꓟ ꓮꓸ ꓟꓳꓽ ꓜꓲꓽ ꓢꓴ ꓠꓬ ꓮ ꓡꓲ ꓥ ꓟꓲ ꓙ ꓖꓴ ꓫꓱꓽ ꓢꓴ ꓕꓯꓽ ꓢꓲ ꓗꓪ ꓥ ꓠꓬ ꓕꓳ ꓡ ꓟꓳꓽ ꓜꓲꓽ ꓢꓴ ꓕꓯꓽ ꓢꓲ ꓗꓪ ꓠꓬ ꓧꓪꓸ ꓡꓰˍ ꓟ ꓥ ꓡꓳ꓿ ꓖꓳ ꓡꓱ ꓐꓯ ꓥ ꓟꓲ ꓠꓬꓲꓸ ꓠꓬꓲ ꓢꓲꓽ ꓛꓬ ꓕꓳ ꓶ ꓗꓪ ꓣꓳ ꓐ ꓙꓽˍ ꓟ ꓠꓬ ꓞꓳ ꓤ ꓕꓲ ꓣꓳ ꓬꓰ ꓐ ꓡ ꓟ ꓢꓲ ꓟꓽ ꓞꓲ ꓪꓽ ꓠꓬꓲˍ ꓟ ꓪ ꓔꓲ ꓕꓲ ꓟ ꓞꓲ ꓡꓺꓳ꓿ ꓖꓳ ꓡꓱ ꓠꓬꓲ ꓗꓹ ꓞꓲ ꓡꓯ ꓐꓰ ꓐꓯˍ ꓡꓳ꓿ ꓟꓲ ꓠꓯ ꓕꓱ ꓟ ꓗꓪ ꓮꓽ ꓘꓶꓸ ꓪꓽ ꓠꓬꓲˍ ꓟ ꓟꓯꓼ ꓮꓸ ꓟꓳꓽ ꓜꓲꓽ ꓢꓴ ꓔꓯ ꓥ ꓟꓲ ꓬꓲ ꓧꓪꓸ ꓡꓰˍ ꓡꓳ ꓐꓰ ꓐꓯˍ ꓡꓳ꓿ ꓥ ꓡꓳ꓿ ꓬꓲꓼ ꓤ ꓠꓬꓲ ꓤ ꓐꓴ ꓠꓬꓲꓸ ꓠꓬꓲ ꓣꓳ ꓗꓹ ꓞꓲ ꓠꓲꓹ ꓠꓬ ꓕꓱ ꓟ ꓥꓳ꓿ ꓮ ꓡꓲ ꓥ ꓡ ꓐꓰ ꓐꓯ ꓠꓬ ꓮꓸ ꓫꓵ ꓔꓯ ꓥ ꓟꓲ ꓧꓪꓸ ꓡꓰˍ ꓟ ꓪ ꓔꓲ ꓖꓳ ꓕꓲ ꓣꓳ ꓠꓬ ꓠꓬꓲꓸ ꓠꓬꓲ ꓞꓲ ꓡꓺꓳ꓿ ꓫꓬꓼ ꓙꓳˍ ꓟ ꓔꓯ ꓫꓬꓼ ꓟꓽ ꓙꓳ ꓟ ꓡꓰ ꓧꓪꓸ ꓡꓰˍ ꓟ ꓮꓽ ꓘꓶꓸ ꓠꓲꓹ ꓟ ꓦꓶˍ ꓟ ꓮꓽ ꓘꓶꓸ ꓠꓲꓹ ꓟ ꓟꓽ ꓜꓲ ꓠꓯꓹ ꓟ ꓔꓯ ꓠꓴꓽˍ ꓟ ꓠꓲꓹ ꓟ ꓡꓰ ꓧꓪꓸ ꓡꓰˍ ꓟ ꓬꓲ ꓔꓯ ꓐꓬꓱꓽ ꓥ ꓟ ꓟꓯꓼ ꓮꓸ ꓟꓳꓽ ꓔꓯ ꓕꓳ ꓡ ꓟꓳꓽ ꓜꓲꓽ ꓢꓴ ꓖꓳ ꓕꓲ ꓣꓳ ꓡꓰ ꓧꓪꓸ ꓡꓰˍ ꓟ ꓠꓬ ꓠꓬꓲꓸ ꓠꓬꓲ ꓠꓴ ꓐꓰ ꓥꓪ ꓐꓬꓱꓽ ꓜꓲꓻˍ ꓟ ꓶꓼ ꓓꓳ ꓫꓱ ꓓꓳ ꓥ ꓡꓳ꓿ ꓮ ꓡꓲ ꓥ ꓡ ꓐꓯ ꓠꓬ ꓣꓳ ꓗꓹ ꓞꓲ ꓠꓲꓹ ꓠꓬ ꓪ ꓔꓲ ꓖꓳ ꓕꓲ ꓟ ꓔꓯ ꓠꓴꓽˍ ꓟ ꓠꓲꓹ ꓟ ꓙꓳˍ ꓟ ꓪ ꓔꓲ ꓖꓳ ꓕꓲ ꓟ ꓔꓯ ꓥꓳ ꓡꓳꓸ ꓢꓲ ꓠꓬꓲ ꓫꓬꓼ ꓕꓵꓼˍ ꓠꓬ ꓣꓳ ꓗꓹ ꓞꓲ ꓥꓳ ꓐꓯˍ ꓟ ꓬꓲ ꓢꓲ ꓥ ꓡꓳ꓿ ꓣꓳ ꓤ ꓠꓱ ꓤ ꓤꓲ ꓕꓯ ꓕꓲ ꓫꓵꓽ ꓫꓵꓽ ꓬꓰˍ ꓕꓯ ꓮꓽ ꓐꓽˍ ꓟ ꓔꓯ ꓒꓬꓱꓼ ꓟꓬ ꓔꓯ ꓡꓳꓸ ꓢꓲ ꓬꓰ ꓫꓵꓽ ꓟꓬ ꓡꓳ꓿ ꓣꓳ ꓜꓳꓽ ꓡ ꓕꓯ ꓟꓽ ꓗꓴꓸ ꓗꓷ ꓡꓰˍ ꓕꓯ ꓮꓽ ꓐꓽ ꓒꓬꓱꓼ ꓟꓬ ꓔꓯ ꓡꓳꓸ ꓮ ꓟ ꓒꓬꓱꓼ ꓟꓬ ꓔꓯ ꓡꓳꓸ ꓢꓲ ꓠꓬꓲ ꓡꓯꓼ ꓫꓵ ꓣꓳ ꓙꓲˍ ꓟ ꓙ ꓖꓴ ꓫꓱꓽ ꓡꓲꓸ ꓙꓰˍ ꓟ ꓝꓮꓲ ꓕꓲ ꓫꓵꓽ ꓫꓵꓽ ꓞꓳ ꓤ ꓟꓲꓽ ꓙꓬ ꓗꓪ ꓙꓰ ꓢꓲ ꓠꓬꓲ ꓢ ꓪꓽ ꓕꓱˍ ꓟ ꓕꓱ ꓡꓱ ꓫꓵꓽ ꓮꓽ ꓙꓵ ꓗꓪ ꓣꓳ ꓠꓬ ꓮꓽ ꓐꓽˍ ꓟ ꓒꓬꓱꓽ ꓔꓯ ꓡꓳꓸ ꓢꓲ ꓣꓳ ꓬꓰ ꓑꓶꓸ ꓡ ꓡꓳ꓿ ꓕꓱ ꓟ ꓡꓰ ꓐꓰ ꓠꓬꓲꓸ ꓠꓬꓲ ꓠꓴ ꓥꓪ ꓙꓲ-ꓢꓴ ꓢꓲ ꓤ ꓒꓬꓱꓽ ꓙꓰ ꓗꓸ ꓠꓬ ꓮꓸ ꓫꓵ ꓬꓰ ꓥ ꓟꓲ ꓣꓳ ꓔꓯ ꓠꓬ ꓪꓴ-ꓢ ꓔꓬ ꓡꓳ꓿ ꓕꓳ ꓡ ꓟꓴꓽ ꓜꓲꓽ ꓢꓴ ꓪꓽ ꓠꓬꓲˍ ꓟ ꓔꓯ ꓫꓬꓼ ꓟꓽ ꓜꓳ ꓟ ꓡꓰ ꓧꓪꓸ ꓡꓰˍ ꓟ ꓙꓲꓻ ꓙꓲ ꓠꓲꓹ ꓟ ꓠꓯꓸ ꓟ ꓔꓯ ꓙ ꓣꓳꓽˍ ꓟ ꓠꓲꓹ ꓟ ꓡꓰ ꓧꓪꓸ ꓡꓰˍ ꓟ ꓪ ꓔꓲ ꓖꓳ ꓓꓱ ꓣꓳ ꓔꓬ ꓡꓳ ꓐꓯˍ ꓟ ꓙꓵꓻ ꓠꓹ ꓟ ꓠꓬꓲꓸ ꓠꓬꓲ ꓗꓹ ꓞꓲꓽ ꓠꓲꓹ ꓖꓳ ꓟ ꓗꓪ ꓐꓰ ꓣꓳ ꓘꓳ ꓣꓴ ꓠꓹ ꓟ ꓢꓲ ꓫꓬ ꓕꓳ ꓗꓪ ꓐꓰ ꓣꓳ ꓔꓯ ꓫꓬꓼ ꓖꓶ ꓔꓬ ꓟ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴꓳ꓾ ꓠꓬꓲꓸ ꓠꓬꓲ ꓜꓲ ꓢꓴ ꓢꓴ ꓤ ꓐꓴ ꓠꓬ ꓣꓳ ꓗꓹ ꓞꓲꓽ ꓠꓲꓹ ꓠꓬ ꓡꓰ ꓗꓪ ꓚꓳ ꓡ ꓪ ꓡ꓿ ꓒꓴ ꓤ ꓫꓵꓻ ꓤ ꓟꓶˍ ꓟ ꓗꓪ ꓐꓰ ꓗꓹ ꓞꓲꓽˍ ꓟ ꓟꓽ ꓥ꓿ ꓢꓷꓸ ꓠꓲꓹ ꓢꓷꓸˍ ꓟ ꓗꓪ ꓐꓰ ꓗꓹ ꓞꓲꓽˍ ꓟ ꓟꓽ ꓥ꓿ ꓣꓳ ꓙꓳ ꓢ ꓥ ꓟꓲ ꓙꓳ ꓢ ꓥ ꓟꓲ ꓪ ꓔꓲ ꓖꓳ ꓕꓲ ꓣꓳ ꓫꓬꓼ ꓙꓳ ꓪꓽ ꓠꓬꓲˍ ꓟ ꓪꓴ-ꓢ ꓠꓬ ꓥꓪ ꓐꓰ ꓔꓬ ꓡꓳ ꓐꓰ ꓐꓯˍ ꓟ ꓙꓵꓻ ꓠꓲꓹ ꓠꓯꓸ ꓘꓳꓽ ꓗꓪ ꓐꓰ ꓓꓳ ꓡ ꓟ ꓗꓹ ꓞꓲꓽ ꓠꓲꓹ ꓥ ꓡꓳ꓿ ꓠꓴ ꓮꓸ ꓫꓵ ꓘꓳ ꓗꓳꓸ ꓔꓬ ꓥ ꓟꓲ ꓮꓸ ꓫꓵ ꓢꓸ ꓚꓱꓹ ꓔꓬ ꓥ ꓟꓲ ꓬꓲ ꓟꓽ ꓢꓷꓸ ꓫꓵ ꓕꓲ ꓫꓵꓽˍ ꓟꓲ ꓟꓽ ꓙꓳ꓿ ꓠꓴ ꓮ ꓡꓲ ꓗꓪ ꓮ ꓡꓲ ꓫꓵꓽ ꓡꓳ ꓖꓪ ꓗꓪ ꓠꓯꓸ ꓟ ꓡꓳ ꓖꓪ ꓗꓪ ꓙꓰ ꓔꓬ ꓥ ꓟꓲ ꓠꓯꓸ ꓟ ꓢꓲ ꓠꓯ ꓘꓶꓻ ꓟꓲ ꓗꓪ ꓙꓰ ꓔꓬ ꓥ ꓟꓲ ꓠꓯ ꓞꓲꓹ ꓟ ꓗꓪ ꓙꓰ ꓔꓬ ꓥ ꓟꓲ ꓪ ꓔꓲ ꓖꓳ ꓕꓲ ꓣꓳ ꓠꓬ ꓬꓲ ꓙꓽ ꓥꓳꓽ ꓔꓳ ꓢꓲ ꓠꓬꓲ ꓠꓴ ꓐꓰ ꓥꓪ ꓒ ꓕꓲ ꓗꓪ ꓔꓬ ꓡꓳ ꓐꓯˍ ꓟ ꓠꓯꓸ ꓘꓳꓽ ꓗꓪ ꓙꓲˍ ꓟ ꓙꓵꓻ ꓠꓲꓹ ꓗꓪ ꓐꓰ ꓓꓳ ꓡ ꓟ ꓗꓹ ꓞꓲꓽ ꓠꓲꓹ ꓥ ꓡꓳ꓿ ꓖꓳ ꓡꓱ ꓠꓬꓲ ꓢꓲ ꓫꓬ ꓕꓳ ꓗꓪ ꓐꓰ ꓠꓬꓲꓸ ꓠꓬꓲ ꓠꓴ ꓥꓪ ꓔꓯ ꓑ ꓫꓬꓼ ꓐꓴ ꓗꓹ ꓞꓲꓽ ꓡꓯ ꓥꓪ ꓤ ꓐꓴ ꓘꓴ ꓔꓴ ꓡꓯ ꓐꓰ ꓣꓳ ꓔꓯ ꓬꓲꓼ ꓠꓬꓲꓸ ꓖꓶ ꓔꓬ ꓟ ꓥ ꓡꓳ꓿ ꓬꓲꓼ ꓤ ꓠꓬꓲ ꓤ ꓐꓴ ꓣꓳ ꓢꓲ ꓫꓬ ꓕꓳ ꓗꓪ ꓐꓰ ꓢꓳ ꓣꓳ ꓝꓲ ꓕꓲ ꓫꓵꓽ ꓟ ꓠꓬ The Spirit of Jesus Christ ꓐꓰ ꓐꓯˍ ꓟ ꓢꓲ ꓒꓽ ꓬꓰ-ꓢꓴ ꓬꓲ ꓦ ꓔꓯ ꓣꓳ ꓠꓲꓹ ꓟ ꓠꓯꓸ ꓘꓳꓽ ꓗꓪ ꓖꓪꓽ ꓠꓹ ꓟ ꓢꓲ ꓫꓬ ꓕꓳ ꓠꓬꓲꓽ ꓕꓱ ꓕꓲ ꓕꓱ ꓗꓪ ꓐꓰ ꓣꓳ ꓔꓯ ꓐꓯ ꓟꓴ ꓖꓶ ꓔꓬ ꓡꓳ꓿ ꓢꓲ ꓒꓽ ꓬꓰ-ꓢꓴ ꓬꓲ ꓠꓲꓹ ꓟ ꓠꓬ ꓮꓸ ꓫꓵ ꓥ ꓡ꓿ ꓟꓽ ꓜꓲ ꓟ ꓔꓯ ꓜꓲꓻ ꓟ ꓡꓰ ꓐꓰ ꓧꓪꓸ ꓡꓰ ꓠꓹ ꓟ ꓥ ꓡꓳ꓿ ꓠꓲꓹ ꓟ ꓟꓽ ꓫꓵ ꓟ ꓔꓯ ꓠꓲꓹ ꓟ ꓫꓵ ꓟ ꓗꓪ ꓐꓰ ꓧꓪꓸ ꓡꓰ ꓠꓹ ꓟ꓾ ꓦꓯꓸ ꓠꓲꓹ ꓙꓵꓽˍ ꓟ ꓔꓯ ꓒꓴˍ ꓟ ꓗꓪ ꓐꓰ ꓧꓪꓸ ꓡꓰ ꓠꓹ ꓟ ꓕꓲ ꓟ ꓠꓬ ꓢꓲ ꓒꓽ ꓬꓰ-ꓢꓴ ꓬꓲ ꓠꓲꓹ ꓟ ꓥ ꓡꓳ꓿ ꓟꓸ ꓟꓲ ꓬꓲ ꓪꓴꓸ ꓕꓲ ꓔꓳ ꓗꓪ ꓐ ꓙꓽ ꓟ ꓡꓰ ꓐꓰ ꓟꓯꓼ ꓮ ꓟꓳꓽ ꓔꓯ ꓕꓳ ꓡ ꓟꓴꓽ ꓜꓲꓽ ꓢꓲ ꓧꓪꓸ ꓡꓰˍ ꓟ ꓡꓰ ꓐꓰ ꓠꓴ ꓠꓬꓲ ꓠꓴ ꓥꓪ ꓤꓲ ꓗꓪ ꓮ ꓡꓲ ꓗꓪ ꓥ ꓟꓲ ꓟꓽ ꓜꓲ ꓠꓯ ꓟ ꓣꓳ ꓟꓳˍ ꓡꓳ꓿ ꓣꓳ ꓚꓳ ꓡꓳ ꓚꓳ ꓫꓱ ꓗꓪ ꓣꓳ ꓦꓲ ꓘꓳꓽ ꓗꓪ ꓟꓽ ꓔꓱꓹ ꓟ ꓖꓳꓼˍ ꓟ ꓗꓶꓸˍ ꓟ ꓕꓱ ꓡꓱ ꓫꓬꓼ ꓟꓬ ꓙꓳˍ ꓡꓳ꓿ ꓖꓳ ꓡꓱ ꓐꓯ ꓥ ꓟꓲ ꓬꓲ ꓪꓽ ꓗꓶꓸˍ ꓟ ꓡꓰ ꓐꓰ ꓬꓲ ꓣꓳ ꓪꓽ ꓬꓰˍ ꓟ ꓡꓰ ꓐꓰ ꓣꓳ ꓟꓽ ꓥ ꓥ ꓐꓰ ꓣꓳ ꓦ ꓡꓱ ꓐꓳˍ ꓟ ꓪꓴ-ꓢ ꓬꓲ ꓜꓲꓻˍ ꓟ ꓡꓰ ꓐꓰ ꓣꓳ ꓥ ꓟꓲ ꓟꓽ ꓜꓲ ꓟ ꓔꓯ ꓜꓲꓻˍ ꓟ ꓗꓪ ꓐꓰ ꓧꓪꓸ ꓡꓰ ꓠꓹ ꓟ꓾ ꓠꓲꓹ ꓟ ꓦꓶˍ ꓟ ꓔꓯ ꓠꓲꓹ ꓟ ꓫꓵˍ ꓟ ꓗꓪ ꓐꓰ ꓧꓪꓸ ꓡꓰ ꓠꓹ ꓟ ꓣꓳ ꓫꓬꓼ ꓕꓱ ꓙꓲ ꓡꓯ꓿ ꓕꓱ ꓟ ꓠꓬ ꓚꓱ ꓚꓱ ꓫꓬꓼ ꓙꓳ ꓪꓽ ꓠꓬꓲ ꓢꓴ ꓥ ꓡꓳ ꓐꓯˍ ꓟ ꓢꓲ ꓫꓬ ꓕꓳ ꓗꓪ ꓐꓰ ꓣꓳ ꓔꓯ ꓐꓯ ꓟꓴ ꓖꓶ ꓡ ꓔꓬ ꓡꓳ꓿ ꓮ ꓡꓲꓳ ꓐꓯ ꓠꓬ ꓠꓲꓹ ꓟ ꓦꓶˍ ꓟ ꓠꓽ ꓢ ꓡꓳ꓿ ꓢꓴ ꓔꓯ ꓔꓲꓸ ꓠꓹ ꓟ ꓥ ꓟꓲ ꓢ ꓡꓳ꓿ ꓢꓴ ꓐꓰ ꓓꓶꓽ ꓡ ꓘꓪ ꓠꓹ ꓟ ꓥ ꓟꓲ ꓮꓽ ꓘꓶꓸ ꓢ ꓡꓳ꓿ ꓖꓳ ꓡꓱ ꓐꓯ ꓥ ꓟꓲ ꓠꓲꓹ ꓟ ꓫꓵ ꓠꓹ ꓟ ꓣꓳ ꓔꓯ ꓟꓽ ꓜꓲ ꓢꓴ ꓔꓯ ꓜꓲꓻ ꓟ ꓬꓰ ꓠꓹ ꓟ ꓐꓱ ꓶ ꓠꓬ ꓮꓽ ꓘꓶꓸ ꓢ ꓡꓳ꓿ ꓖꓳ ꓡꓱ ꓐꓯ ꓥ ꓟꓲ ꓢ ꓟ ꓙ ꓖꓴ ꓖꓳ ꓟ ꓠꓯꓸ ꓘꓳꓽ ꓗꓪ ꓣꓳ ꓛꓲ ꓙ ꓖꓴ ꓥ ꓡꓳ꓿ ꓢ ꓟ ꓙ ꓖꓴ ꓖꓳ ꓟ ꓠꓯꓸ ꓘꓳꓽ ꓗꓪ ꓫꓬꓼ ꓟꓬ ꓙ ꓖꓴ ꓥ ꓡꓳ ꓐꓯˍ ꓟ ꓔꓯ ꓓꓵꓽ ꓙꓽ ꓠꓬꓲ ꓢꓲ ꓠꓬꓲ ꓠꓬꓲꓸ ꓠꓬꓲ ꓫꓬꓼ ꓙꓳ ꓪꓽ ꓠꓬꓲˍ ꓟ ꓪꓴ-ꓢ ꓬꓲ ꓙ ꓘꓴ ꓬꓲ ꓚꓱꓹ ꓗꓪ ꓙꓰ ꓢꓲ ꓬꓲ ꓔꓯ ꓦ ꓡꓱ ꓐꓳ ꓢꓲ ꓠꓬꓲ ꓞꓳ ꓫꓱꓽ ꓡꓯ ꓐꓰ ꓬꓲꓼ ꓠꓬꓲꓸ ꓖꓶ ꓠꓲꓹ ꓫꓵˍ ꓡꓳ꓿ ꓢ ꓟꓳ꓿